ᑕᕼᐃᔪᖓᒃᑲᓐᓂᓐᓇᓕᒍᓱᓗᖓ ᑕᑯᑦᓴᐅᒐᓗᐊᕈᒪ. ᓴᐱᖃᙱᓐᓇᒪ ᐃᓅᓯᕐᒥ ᐊᑐᕈᒪᔭᕋᓂ ᐊᑐᑐᐃᓐᓇᓂᐊᕋᒪ. ᓴᐱᕐᓂᐊᙱᑦᑐᖓ ᐊᓂᑦᑎᕆᖏᓐᓇᕋᒪ ᓄᖅᑲᖓ. ᓱᐊᖑᓚᐅᕐᒪᑕ ᑕᐃᑦᓱᒪᓂᐊᓗᒃ. ᐱᒡᒍᑎᑐᐊᑦᓯᐊᕆᓚᐅᕋᑦᑎᒍ ᑕᕝᕙ ᑕᐃᒪᐃᑦᑑᓐᓂᕐᒥᒃ ᒥᒃᑮᕌᓗᖕᒥᒃ ᖁᓪᓕᖃᖅᐸᓚᐅᖅᑐᒍᑦ. ᐄ, ᕼᐊᐃᓛ, ᐃᓱᒪᖃᑦᑕᖅᑐᖓ ᐊᓈᓇ. ᐃᓄᐃᓪᓕᒃᑯᐊ ᐅᖃᓲᖑᕙᓚᐅᖅᑐᑦ. ᐃᒫᒃ ᐅᖃᓪᓚᑦᑖᙱᓪᓗᑎᒃ ᑭᓯᐊᓂ ᐅᖃᖅᑐᓂᒃ ᑐᓵᕙᓚᐅᖅᑐᖓ ᐃᒪᐃᓕᔪᓂᒃ, ᓲᓂᕌᔪᓂᒃ ᒫᓐᓇᒃᑯᑦ ᑐᓴᖃᑦᑕᓕᕋᑦᑕ ᑳᑦᓱᓕᕆᔪᓂᒃ. ᑕᐃᒃᑯᐊᖑᓇᓱᒋᕙᒃᑲᓕ ᑳᑦᓱᐃᑦ. ᑳᑦᓲᓂᕋᖅᑕᐅᕙᒃᑐᖅ ᖃᓂᒪᒃ ᐋᓐᓂᐊᕆᔭᐅᔪᑦ. ᑕᐃᒪ ᐅᖃᖅᐸᓚᐅᕐᒪᑕ ᐅᕙᑦᑎᓐᓂᕈᓗᒎᖅ ᐋᓐᓂᐊᒃᓴᓕᐅᓲᖑᒐᑦᑕ ᐋᓐᓂᐊᕐᒪᐃᑦᑐᐊᓗᒻᒪᑦ ᐃᓛ ᐅᖃᐅᑎᕙᓚᐅᖅᑕᕋᓗᐊᒃᑲᑦᑕ ᐃᓛᓐᓂ ᐅᕙᖓᑐ ᑕᐃᒪᐃᑦᑑᓕᕋᐃᒻᒪᑕ ᒫᓐᓇ ᖃᐅᔨᒪᓕᖅᑐᑦ. ᑕᐃᒪᐃᑦᑐᓂᒃ ᐋᓐᓂᐊᒃᓴᓕᐅᓲᓂᒃ. ᐃᓛ ᐅᕙᒍᓪᓕ. ᐊᒻᒪ ᐅᖃᐅᑎᕙᒃᓱᒍ ᐃᓄᑦᑎᐊᕙᐅᓇᓱᐊᖃᑦᑕᕐᓂᐊᖅᑐᓯ. ᑕᐃᒪ ᑭᓯᐊᓂ ᐃᓅᖃᑎᒥᓐᓄᑦ ᐱᑦᓯᐊᕐᓗᑎᒃ ᐅᖃᖃᑦᑕᕈᑎᒃ ᐱᐅᓂᖅᓴᐅᒐᔭᕋᓗᐊᕐᒪᑦ. ᑕᐃᒪᐃᓲᖑᒐᓗᐊᖅ ᐃᓄᐃᑦ ᐃᓚᖏᑦ. ᓗᑕ ᐃᒪᐃᑦᑑᔭᕆᐊᖃᕋᑦᑕ. ᐊᒻᒪᓗ ᐃᓅᖃᑎᕗᑦ ᓇᒡᓕᒋᓗᒋᑦ ᐱᔭᕆᐊᖃᕋᓗᐊᕋᑦᑕ. ᖃᐅᔨᒪᖅᑰᔨᖕᒥᔭᕋᓗᐊᒃᑲ ᐅᕙᒃᑯᓪᓕ ᐊᕿᓕᕇᒃᑐᐊᓘᒐᑦᑕ ᐃᓄᒃᑎᒍᑦ ᐊᒻᒪᓗ ᖃᐅᔨᕙᓪᓕᐊᑐᐃᓐᓇᕐᒪᑕᓗ ᖃᓄᕐᓕᑭᐊᖅ ᐱᒐᓗᐊᖅᑎᓪᓗᒋᑦ ᑕᐃᒪ ᐃᓕᖅᑯᓯᖃᕋᓱᐊᕐᒥᒐᒪ ᐅᕙᒃᑯᑦᑕᐅᖅ. ᓯᒡᒐᓕᐊᓂᒃ ᓇᐃᒃᑎᐊᐃᒃᑎᐅᑎᓪᓗᒍ ᓄᖅᑲᓚᐅᖅᓯᒪᔪᖓ ᓄᖅᑲᕋᓱᐊᕈᒐᒪ. ᐊᒃᓱᐊᓗᒃ ᖁᐃᖅᓱᖃᑦᑕᕋᒪ ᐊᓂᐱᓪᓚᒃᑲᒪᓗ ᐃᖅᑲᓇᐃᔭᕆᐊᕋᐃᒐᒪ ᐅᐊᑦᓯᐊᕈᐊᓗᒃ. ᖁᐃᖅᑐᓕᖅᑐᖓ ᓯᓚᒥ ᐱᕙᓚᐅᕋᒪ ᐊᖏᕐᕋᖅᓱᖓᓗ. ᑕᐃᒪᐃᑦᑑᓕᕋᒪ ᓄᖅᑲᕋᓱᐊᓚᐅᖅᓯᒪᒐᒪ. ᓱᓕ ᐅᓪᓗᒥ ᑕᐃᒪᐃᑦᑑᒐᒪ. ᐊᒃᓱᐊᓗᒃ ᖁᐃᖅᓱᖅᑐᖓ. ᐳᕙᒃᑲ ᖃᐅᔨᓴᖅᑕᐅᒐᒥ ᐱᐅᙱᑦᑐᐊᓘᒻᒪᖔᑕ ᖃᐅᔨᒪᔭᐅᔪᙱᒻᒪᑕ ᒫᓐᓇᑭᐊᖅ ᖃᓄᐃᓕᕋᓗᐊᕋ. ᐄ, ᓱᓕᔪᕆᔭᒃᑲ ᑕᑉᐹᑭ ᐱᐅᓗᐊᙱᑦᑐᑦ ᐃᓅᓗᓂ ᐊᕿᑦᑑᓗᓂ. ᕿᐅᓯᖃᐃᑦᑐᑯᓘᓕᖅᖢᓂᓗ ᐊᒻᒪᓗ ᓄᑭᖃᑦᓯᐊᖅᑑᔮᕈᓐᓃᖅᓱᑕ ᐱᓲᖑᒐᑦᑕ, ᓂᕆᖃᑦᑕᕈᓐᓃᕋᐃᒐᑦᑕ. ᓂᕆᑦᑎᐊᖃᑦᑕᕈᑦᑕ ᑕᐃᒪ ᐸᓚᕐᓂᖅᓴᓪᓛᓘᕙᑦ ᕙᓪᓚᐃᖃᑦᑕᕋᔭᖅᑐᒍᑦ ᖃᓄᑭᐊᖅ, ᐅᕝᕙᓗᑭᐊᖅ ᐋᒃᑲ ᖃᓄᐃᑦ, ᑕᐃᒫᒡᓕ ᐃᓱᒪᔪᖓ. ᑕᐃᒫᓪᓚᕆᑦᓯᐊᖅ. ᑖᒃᑯᐊ ᖃᓄᐃᑦ? ᒪᒃᑯᒃᑐᐃᑦ ᐃᓚᖏᑦ ᒥᑭᒐᖅᑐᕈᓐᓇᙱᑦᑐᓪᓗ ᐱᓲᖑᖏᒻᒪᑕ ᖃᐅᔨᔭᒃᑲᓕ ᑖᒃᑯᐊ ᓇᔪᓚᐅᖅᑕᒃᑲ ᓄᓇᓕᕋᓛᖑᕙᓚᐅᕋᑦᑕ ᐃᓚᒌᖏᓐᓇᖅᑎᒍᑦ. ᑖᒃᑯᐊ ᖃᐅᔨᖃᑦᑕᓚᐅᖅᑕᒃᑲ ᐊᒡᓛᑦ ᕿᑐᕐᖓᖃᓚᐅᕐᒥᔪᖓ. ᑕᐃᒪᐃᑦᑐᒥᒡᓘᓐᓃᑦ ᕿᑐᕐᖓᖃᖅᑐᖓ. ᐃᒫ ᒥᑭᒐᖅᑐᐊᓗᒍᓐᓇᙱᑦᑐᓂ ᓄᑖᖑᓪᓚᕆᒃᑭᓪᓗᒋᑦ ᐃᓅᒐᓗᐊᖅᑐᓂ ᒥᑭᒐᖅᑐᓲᖑᙱᑦᑐᒥ ᐱᑕᖃᓲᖑᓚᐅᕋᑦᑕ. ᐱᑕᖃᓲᖑᒐᑦᑕ ᐃᓄᒃᑎᒍᑦ. ᐃᓚᖏᑦ ᐋᒡᒐᐅᒐᓗᐊᖅ. ᐃᖅᑲᐅᒪᓗᐊᙳᐊᖅᑕᒃᑲ ᑕᐃᒪᐃᑦᑐᒥᒃ. ᐊᑏ ᓂᕿᓂᐊᒃᓱᐊᓗᒃ ᐱᐅᒃᓴᕋᓗᐊᖅᓱᑎᒃ. ᐃᒫᒃᑕᐅᖅ ᐃᓕᖅᑯᓯᕆᒻᒥᒐᒥᒃ ᐃᓚᖏᑦ ᓂᕆᔪᓐᓇᓲᖑᙱᒻᒥᖕᒪᑕ. ᐃᓚᖏᑦᑕᐅᖅ ᓂᕆᑦᓯᐊᒃᑳᐱᐅᒐᓗᐊᖅᓱᑎᒃ. ᑖᒃᑯᐊ ᖃᓄᖅ ᐊᒻᒪ ᐃᓅᖃᑎᒌᑦᓯᐊᕐᓗᓯ ᐃᓕᑦᓯᓐᓄᑦ ᐃᓅᓇᓱᐊᖃᑦᑕᕈᑦᓯ. ᑕᐃᒪᓐᓇᐃᑦᑑᓗᐊᖃᑦᑕᕋᔭᓚᐅᙱᑦᑐᓯᐅᒐᓗᐊᖅ. ᑕᐃᒪᐃᑦᑑᖃᑦᑕᕐᓂᐊᖏᓐᓇᓯ ᐃᓄᑦᓯᐊᕙᐅᓇᓱᐊᖃᑦᑕᕋᑦᓯ ᐊᒻᒪ ᐱᐅᒋᙱᑖᓗᒋᕙᙱᓪᓗᒋᑦ. ᑕᐃᒪᐃᑦᑐᓂᒃ ᑐᙵᓱᒍᒥᓇᓲᕌᓘᒻᒪᑦ ᑕᑯᔭᕆᐅᖅᑕᒥᒡᓗ.